ꓮꓽ ꓙꓵ ꓢꓴ ꓔꓯ ꓡꓲ ꓢꓴ ꓕꓯ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲ ꓟꓲ ꓥꓪ ꓱ ꓟꓸ ꓖꓶ ꓠꓲꓹ ꓫꓵˍ ꓟ ꓓꓳꓽ ꓠꓬ ꓬꓴ-ꓗꓷ-ꓣꓲ ꓗꓴꓷꓼ ꓙꓲꓽ ꓢꓲ ꓒ ꓤ-ꓡꓯ-ꓢꓲ-ꓗꓲ ꓬꓲ ꓚ ꓟꓲꓽ ꓔꓯ ꓐꓯ ꓟꓸ ꓖꓶ ꓠꓲꓹ ꓫꓵˍ ꓟ ꓥ ꓡꓳ꓿ Олександр Іванович, доброго дня. Пане президенте, ми домовилися, що Свободний буде. Чи не час президентові Байдену переглянути? ꓬꓴ-ꓗꓷ-ꓣꓲ ꓗꓴꓷꓼ ꓙꓲꓽ ꓢꓲ ꓒ ꓤ-ꓡꓯ-ꓢꓲ-ꓗꓲ ꓐꓯ ꓟ ꓖꓳ ꓕꓲ ꓣꓳ ꓠꓬ ꓬꓴ-ꓗꓷ-ꓣꓲ ꓗꓴꓷꓼ ꓗꓪ ꓐꓰ ꓦ ꓙꓲ ꓢꓲ ꓣ-ꓫꓬ ꓔꓯ ꓔ ꓙꓵ ꓠꓲꓹ ꓫꓵˍ ꓟ ꓑꓶꓸ ꓓꓴ ꓮ ꓕꓯ ꓕꓯ ꓟꓯꓼ ꓢꓰꓼ ꓡꓯꓽ ꓘꓳ ꓔꓬ ꓟ ꓬꓴ-ꓗꓷ-ꓣꓲ ꓐꓶ ꓓꓳ ꓕꓲ ꓟꓵꓽ ꓗꓪ ꓢꓲ ꓡꓲ ꓟ ꓜꓳ ꓡ ꓝꓲ ꓓꓴ ꓥꓳ ꓐꓰ ꓙ ꓟꓳ ꓘꓶꓽ ꓖꓶ ꓢꓲ ꓢꓲ ꓒ ꓢꓴ ꓣꓳ ꓑꓮꓲ ꓗꓪ ꓧꓪꓸ ꓡꓰ ꓢꓴ 2019 ꓘꓳꓼ 5 ꓦ ꓕꓯ ꓬꓴ-ꓗꓷ-ꓣꓲ ꓗꓴꓷꓼ ꓙꓲꓽ ꓢꓴ ꓒꓬꓱꓼ ꓡ ꓢꓴ ꓥ ꓡꓳ꓿ ꓧꓶꓸ ꓕꓯ ꓬꓲ ꓠꓬ ꓢꓯꓸ ꓐꓬꓱꓽ ꓗꓪ ꓪꓽ ꓢꓯꓼ ꓡꓰ ꓥꓳ ꓓꓶꓽ ꓒ ꓕꓲ ꓣꓳ ꓥ ꓡꓳ꓿ Доброе утро, господин президент. Президент Украины Василий Петрович. ꓬꓲ ꓔꓯ ꓬꓴ-ꓗꓷ-ꓣꓲ ꓗꓴꓷꓼ ꓑ ꓫꓬꓼ ꓐꓴ ꓮꓽ ꓟꓬꓹ ꓢꓲ ꓡ ꓟ ꓠꓬ ꓢꓯꓸ ꓐꓬꓱꓽ ꓕꓲ ꓟ ꓑꓶꓸ ꓓꓴ ꓥꓳ꓿ ꓢꓯꓸ ꓐꓬꓱꓽ ꓖꓳ ꓟ ꓗꓪ ꓬꓲ ꓠꓬ ꓚꓳꓽ ꓟꓸ ꓒ ꓕꓲ ꓣꓳ ꓥ ꓢꓲ ꓟꓽ ꓥꓳ ꓡꓳꓸ ꓔ ꓟ ꓗꓪ ꓗꓴꓷꓼ ꓙꓲꓽ ꓢꓲ ꓒ ꓒꓬꓱꓼ ꓡ ꓟ ꓚ ꓟꓲꓽ ꓬꓲꓼ ꓔ ꓡꓳ꓿ ꓗꓴꓷꓼ ꓢꓲ ꓒ ꓢꓲ ꓣꓳ ꓑꓮꓲ ꓗꓪ ꓥ ꓟꓲ ꓬꓲ ꓠꓬ ꓢꓯꓸ ꓐꓬꓱꓽ ꓗꓪ ꓟ ꓜꓻ ꓡꓯꓼ ꓒ ꓡꓰ ꓐꓰ ꓗꓴꓷꓼ ꓗꓪ ꓘꓶꓽ ꓕꓴ ꓜꓽ ꓢꓴ ꓐꓴ ꓔꓯ ꓠꓲꓹ ꓜꓳ ꓢꓴ ꓕꓲ ꓣꓳˍ ꓡꓰ ꓐꓰ ꓫꓸ ꓕꓱ ꓬꓰ ꓟꓸ ꓖꓶˍ ꓡꓳ꓿ ꓖꓳ ꓟ ꓑꓶꓸ ꓓꓴ ꓑ ꓫꓬꓼ ꓐꓴ ꓬꓲ ꓔꓯ ꓠꓲꓹ ꓠꓵ ꓟꓬꓱ ꓓꓳꓽ ꓖꓶ ꓢꓲ ꓢꓲ ꓣꓳ ꓗꓷˍ ꓟ ꓥ ꓡꓳ꓿ ꓖꓳ ꓡꓱ ꓥ ꓟꓲ ꓬꓴ-ꓗꓷ-ꓣꓲ ꓐꓱ ꓶ ꓣ-ꓫꓬ ꓠꓬ ꓚꓳ ꓙꓳ ꓢꓴ ꓗꓴꓷꓼ ꓥ ꓡꓳ꓿ 2014 ꓘꓳꓼ ꓕꓯ ꓬꓴ-ꓗꓷ-ꓣꓲ ꓟꓵꓽ ꓘꓣ-ꓟꓲ-ꓬ ꓔꓯ ꓣ-ꓫꓬ ꓡꓰ ꓦꓴ ꓔꓯ ꓙꓰˍ ꓡꓳ꓿ ꓜꓻ ꓡꓯꓸ ꓢꓲ ꓗꓰꓸ ꓐꓰ ꓑꓴ-ꓔꓲ ꓠꓬ 2019 ꓘꓳꓼ 9 ꓦ ꓕꓯ ꓜꓲꓻ ꓡꓯꓽ ꓘꓳ ꓢꓲ ꓬꓴ-ꓗꓷ-ꓣꓲ ꓐꓶ ꓓꓳ ꓟꓯꓼ ꓘꓶꓽ ꓗꓪ ꓠꓬꓲ ꓛꓱꓼ ꓡꓱꓸꓼ ꓣꓳ ꓟꓶ ꓔ ꓟ ꓟꓯꓼ ꓐꓴ ꓔꓯ ꓑ ꓡꓯꓽ ꓘꓳ ꓗꓷꓳ꓿ ꓕꓱ ꓡꓱ ꓜꓲꓻ ꓡꓯꓽ ꓘꓳ ꓠꓹ ꓟ ꓩ-ꓣꓯꓸ ꓐꓰ ꓙꓽ-ꓟꓽ-ꓠꓲ ꓗꓴꓷꓼ ꓙꓲꓽ ꓢꓴ ꓐꓴ ꓡꓰ ꓗꓪ ꓙꓱ ꓢꓲ ꓒꓬꓱꓼ ꓡ ꓟ ꓥꓳ꓿ ꓖꓳ ꓡꓱ ꓥ ꓟꓲ ꓗꓪ ꓙꓱ ꓜꓲꓼ ꓓꓴ ꓗꓴ ꓙꓲ ꓬꓰˍ ꓟ ꓘꓴꓽ ꓗꓪ ꓜꓻ ꓡꓯꓸ ꓢꓲ ꓗꓰꓸ ꓐꓰ ꓑꓴ-ꓔꓲ ꓠꓬ ꓒꓴ ꓒꓴ ꓡꓯꓽ ꓡꓯ ꓗꓴ ꓗꓴ ꓓꓲ ꓓꓲ ꓟꓽ ꓫꓸ ꓕꓱ ꓡꓯꓽ ꓘꓳ꓿ So good to see you. How are you? 2022 ꓘꓳꓼ 1 ꓦ ꓗꓪ ꓜꓻ ꓡꓯꓸ ꓢꓲ ꓗꓰꓸ ꓠꓬ USA ꓐꓶꓽ ꓗꓴꓷꓼ ꓔꓯ ꓟꓳꓸ ꓢꓲꓽ ꓒ ꓐꓲ-ꓡꓲ-ꓘꓰ ꓔꓯ ꓜꓲꓻ ꓡꓯꓽ ꓘꓳˍ ꓡꓳ꓿ ꓣ-ꓫꓬ ꓠꓬ ꓬꓴ-ꓗꓷ-ꓣꓲ ꓔꓯ ꓓꓶꓽ ꓡ ꓔꓳꓹˍ ꓟ USA ꓛꓽ ꓒ ꓐꓴ ꓚꓬꓹ ꓪ ꓔ ꓠꓬꓲ ꓗꓪ ꓙꓱ ꓡ ꓟ ꓥ ꓡꓳ꓿ ꓝꓮꓲ ꓠꓲ-ꓔꓳ ꓗꓪ ꓓꓵꓽ ꓠꓸ ꓟ ꓢꓯꓼ ꓕꓵꓼ ꓔꓬ ꓟ ꓬꓴ-ꓗꓷ-ꓣꓲ ꓔꓯ ꓣ-ꓫꓬ ꓠꓲꓹ ꓟ ꓦꓶꓽ ꓔꓬ ꓡꓳ꓿ USA ꓛꓽ ꓒ ꓐꓴ ꓡꓰ ꓢꓪꓸ ꓔ ꓟ ꓡꓰ ꓐꓰ 2022 ꓘꓳꓼ 2 ꓦ 24 ꓠꓬꓲ ꓗꓪ ꓐꓰ ꓪꓴꓸ ꓔꓴ ꓢꓲ ꓣ-ꓫꓬ ꓟꓯꓼ ꓐꓴ ꓠꓬ ꓬꓴ-ꓗꓷ-ꓣꓲ ꓗꓴꓷꓼ ꓔꓯ ꓓꓶꓽ ꓪꓴꓸ ꓔꓴ ꓡ ꓟ ꓥ ꓡꓳ꓿ На даний час активності противник За минулу добу. USA ꓡꓰ ꓜꓻ ꓡꓯꓸ ꓢꓲ ꓗꓰꓸ ꓐꓰ ꓬꓲ ꓕꓲ ꓦꓲ ꓢꓴ ꓔꓯ ꓚꓳꓸ ꓠꓸ ꓟ ꓢꓯꓼ ꓕꓵꓼ ꓜꓻ ꓥ ꓟꓲ ꓜꓻ ꓡꓯꓸ ꓢꓲ ꓗꓰꓸ ꓠꓬ ꓟꓽ ꓘꓳ ꓣꓳ꓿ ꓬꓲ ꓠꓬ ꓟꓯꓼ ꓐꓶ ꓞꓶꓽ ꓖꓪꓽ ꓔ ꓢꓲ ꓟꓵꓽ ꓦꓴ ꓡ ꓢꓴ ꓣ-ꓫꓬ ꓔꓯ ꓔꓳꓹ ꓡꓯꓽ ꓘꓳ ꓔꓬ ꓟ ꓬꓴ-ꓗꓷ-ꓣꓲ ꓟꓯꓼ ꓐꓴ ꓔꓯ ꓟꓯꓼ ꓘꓶꓽ ꓗꓪ ꓢꓯꓼ ꓖꓶ ꓔꓬ ꓡꓳ꓿ ꓚꓲ ꓛꓬ ꓢꓯꓼ ꓟꓬ ꓖꓶ ꓢꓲ ꓧꓳꓽ ꓪꓴꓸ ꓟꓳꓻ ꓔꓬ ꓟ ꓜꓻ ꓡꓯꓸ ꓢꓲ ꓗꓰꓸ ꓔꓯ ꓟꓬꓱ ꓓꓳꓽ ꓖꓶ ꓢꓴ ꓙꓳˍ ꓟ ꓡꓰ ꓐꓰ ꓕꓼ ꓢꓴˍ ꓟꓲ ꓙꓳˍ ꓡꓳ꓿ ꓣ-ꓫꓬ ꓔꓯ ꓔꓳꓹ ꓧꓪ ꓟꓽ ꓧꓪ ꓠꓬ ꓐꓯ ꓟꓽ ꓗꓴꓸ ꓬꓳ꓿ ꓮ ꓟꓶ ꓗꓪ ꓛꓲ ꓣ-ꓫꓬ ꓟꓯꓼ ꓜꓲꓽ ꓓꓽ 12 ꓣꓳ ꓟꓽ ꓛꓲ ꓠꓬ ꓬꓴ-ꓗꓷ-ꓣꓲ ꓗꓴꓷꓼ ꓗꓪ ꓫꓴ꓿ ꓮ ꓡꓲ ꓐꓯ ꓡꓲ ꓐꓯ ꓜ-ꓡꓯ-ꓢꓲ-ꓗꓲ ꓠꓬ ꓬꓲ ꓢꓯꓸ ꓐꓬꓱꓽ ꓗꓪ ꓟ ꓡꓰ ꓐꓰ ꓟꓽ ꓥꓳ ꓡꓳꓸ ꓔ ꓟ ꓗꓪ ꓗꓴꓷꓼ ꓙꓰ ꓢꓴ ꓒꓬꓱꓼ ꓡ ꓢꓴ ꓥ ꓢꓲ ꓟꓯꓼ ꓘꓶꓽ ꓗꓪ ꓥ ꓟꓲ ꓬꓲ ꓟꓯꓼ ꓐꓴ ꓐꓰ ꓑ ꓫꓬꓼ ꓐꓴ ꓔꓯ ꓢꓯꓼ ꓖꓶ ꓔꓬ ꓢꓰꓽ ꓡꓳ꓿ ꓧꓶꓸ ꓕꓯ ꓪꓽ ꓢꓯꓼ ꓡꓰ ꓥꓳꓽ ꓓꓶꓽ ꓒ ꓮ ꓟꓶ ꓟꓶꓽ ꓦꓴ ꓡ ꓢꓴ ꓣ-ꓫꓬ ꓔꓯ ꓗꓸ ꓠꓯꓸ ꓢꓲ ꓟꓽ ꓢꓳ ꓢꓳ ꓔꓳꓹ ꓡꓯꓽ ꓘꓳ ꓔꓬ ꓟ ꓬꓴ-ꓗꓷ-ꓣꓲ ꓗꓴꓷꓼ ꓙꓰ ꓧꓳꓽ ꓢꓴ ꓜ-ꓡꓯ-ꓢꓲ-ꓗꓲ ꓔꓯ ꓟꓳꓸ ꓬꓲ ꓟꓶꓽ ꓕꓲ ꓘꓶꓽ ꓠꓬ ꓬꓲ ꓠꓬ ꓞꓳ ꓫꓵꓽ ꓔꓯ ꓟꓳꓸ ꓐꓯ ꓠꓬ ꓬꓲ-ꓢꓷ-ꓡꓰ ꓒ ꓕꓲ ꓣꓳ ꓥ ꓡꓳ꓿ ꓓꓳꓽ ꓕꓲ ꓟ ꓔꓯ ꓬꓲ ꓪꓴꓸ ꓔꓴ ꓗꓪ ꓐꓰ ꓡꓳꓹ ꓬꓰ ꓗꓪ ꓛꓲ ꓠꓻ ꓡꓳꓹ ꓢꓯꓼ ꓖꓶ ꓡ ꓢꓴ ꓮꓽ ꓙꓵ ꓢꓴ ꓕꓯꓽ ꓢꓲ ꓗꓪ ꓢꓲ ꓡꓲ ꓟ ꓟꓶ ꓝꓲ ꓧꓪꓽ ꓧꓪꓽ ꓐꓰ ꓐꓯ ꓩꓴ ꓡ ꓥꓳ꓿ ꓥꓪ ꓟꓬꓱ ꓠꓽ ꓠꓲ ꓦ ꓠꓽ ꓡꓲ ꓢꓴ ꓐꓰ ꓐꓯ ꓡꓳ꓿ ꓝꓮꓲ ꓕꓲ ꓧꓪꓽ ꓟꓳꓻ ꓡꓯꓽ ꓘꓳ ꓡꓯ ꓧꓪꓽ ꓧꓪꓽ꓿